ꓬꓲ-ꓢꓷ-ꓡꓰ ꓡ ꓞꓳ ꓐꓴ ꓠꓬ ꓬꓲ-ꓙꓲ ꓟꓵꓽ ꓗꓪ ꓚꓳ ꓠꓲ ꓡꓲ ꓙꓲ ꓗꓷ ꓠꓬ ꓡꓲ ꓛꓲ ꓟꓵꓽ ꓛꓱꓹ ꓗꓪ 40 ꓗꓳꓼ ꓙ ꓫꓱꓽ ꓔꓬ ꓕꓯ ꓬꓲ ꓪꓽ ꓠꓬ ꓟ-ꓠ ꓑ ꓑꓸ ꓔꓯ ꓤ ꓢꓷꓸ ꓢꓯꓸ ꓔꓬ ꓟ ꓥ ꓡꓳ꓿ ꓖꓳ ꓡꓱ ꓥ ꓟꓲ ꓑ ꓑꓸ ꓕꓱ ꓟ ꓤ ꓢꓴ ꓗꓷ ꓠꓬ ꓠꓬ ꓮꓽ ꓙꓵ ꓫꓬꓹ ꓟ ꓥ ꓡꓳ꓿ ꓖꓳ ꓡꓱ ꓥ ꓟꓲ ꓢꓲ ꓒꓽ ꓬꓰ-ꓢꓴ ꓐꓯˍ ꓟ ꓠꓬ ꓬꓳ-ꓦ ꯊꓶ 6 ꓕꓱ 38 ꓝꓲ ꓗꓪ ꓕꓱ ꓟ ꓠꓽ ꓟꓴ ꓗꓪ ꓗꓪ ꓐꓰ ꓬꓯꓼ ꓡ ꓟ ꓑ ꓑꓸ ꓥ ꓡꓳ꓿ ꓒꓵꓽ ꓒ ꓐꓴ ꓤ ꓗꓷˍ ꓟ ꓑ ꓑꓸ ꓡꓰ ꓐꓰ ꓟꓽ ꓗ꓿ ꓬꓲ ꓪꓽ ꓠꓽ ꓫꓵꓻꓳ꓿ ꓑ ꓑꓸ ꓕꓱ ꓟ ꓤ ꓢꓴ ꓠꓽ ꓕꓲ ꓞꓲꓼ ꓕꓲ ꓑ ꓢꓯꓸ ꓔꓬ ꓥꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓢꓲ ꓒꓽ ꓬꓰ-ꓢꓴ ꓖꓶ ꓠꓲꓹ ꓫꓵˍ ꓟ ꓑ ꓑꓸ ꓕꓱ ꓟ ꓤ ꓢꓴ ꓠꓬ ꓕꓲ ꓞꓲꓼ ꓕꓲ ꓑ ꓢꓯꓼ ꓟꓬ ꓐꓯ ꓟꓶ ꓓꓴ ꓥꓳ꓿ ꓮ ꓕꓯ ꓥ ꓟꓲ ꓟꓽ ꓫꓵ ꓡ ꓐꓯˍ ꓟ ꓠꓬ ꓦ ꓕꓲ ꓒꓳꓹ ꓔꓯ ꓢꓲ ꓗꓪ ꓐꓯ ꓠꓲꓹ ꓫꓵˍ ꓟ ꓥ ꓡꓳ꓿ ꓬꓲ ꓖꓶ ꓡ ꓟ ꓑ ꓑꓸ ꓠꓬ ꓮꓸ ꓫꓵ ꓥ ꓐꓯˍ ꓠꓬ ꓟꓴ ꓗꓪ ꓗꓪ ꓐꓰ ꓬꓯꓼ ꓡ ꓟ ꓑ ꓑꓸ ꓬꓲ ꓧꓪꓽ ꓗꓳ ꓓꓱꓽ ꓥ ꓡꓳ꓿ ꓥꓪ ꓧꓪꓽ ꓥꓪ ꓫꓵꓽ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓔꓲ ꓒ ꓡꓰ ꓡꓯꓼ ꓒꓯꓹ ꓚꓰꓹ ꓖꓶ ꓢꓲ ꓠꓬꓲ ꓢꓲ ꓒꓽ ꓬꓰ-ꓢꓴ ꓐꓯˍ ꓟ ꓡꓰ ꓐꓰ ꓕꓲ ꓡꓰ ꓐꓯ ꓗꓷ ꓠꓬ ꓑ ꓑꓸ ꓐꓰ ꓛꓱꓼ ꓡꓱꓼ ꓠꓬ ꓢꓲ ꓒꓽ ꓬꓰ-ꓢꓴ ꓧꓪꓽˍ ꓐꓰ ꓫꓵꓽ ꓒꓬꓱꓼ ꓡ ꓓꓴ ꓟ ꓥ ꓪ꓿ ꓖꓳ ꓡꓱ ꓢꓲ ꓖꓳ ꓟ ꓔꓯ ꓤ ꓢꓴ ꓓꓳ ꓢꓴ ꓠꓬ ꓕꓲ ꓞꓲꓼ ꓕꓲ ꓑ ꓢꓯꓼ ꓟꓬ ꓐꓯ ꓟꓶ ꓡ ꓓꓴ ꓥꓳ꓿ ꓣꓳ ꓢꓲꓽ ꓫꓬ ꓗꓳ ꓓꓱꓽ ꓔꓯ ꓢꓲꓽ ꓫꓬ ꓑ ꓑꓸ ꓔꓯ ꓘꓳ ꓣꓴ ꓪ ꓠꓹ ꓟ ꓬꓲ ꓫꓵꓽ ꓬꓲ ꓧꓪꓽ ꓔꓯ ꓘꓳ ꓣꓴ ꓪ ꓠꓹ ꓟ ꓮ ꓕꓯ ꓥ ꓟꓲ ꓢꓯꓼ ꓕꓵꓼ ꓔꓬ ꓓꓴ ꓬꓰ ꓡꓯ꓿ ꓕꓲ ꓞꓲꓼ ꓕꓲ ꓑ ꓢꓯꓼ ꓟꓬ ꓐꓯ ꓟꓶ ꓡ ꓓꓴ ꓥꓳ꓿